ᐅᓂᒃᑳᑐᐊᑐᖃᕐᓂᒃ ᐊᖑᑎᑦ ᐃᓄᒃ ᓯᓚᓗᒡᒋᓰᑦᓱᓂ ᐊᓇᖅᑐᕕᓂᒃ ᖁᐱᕐᕈᕈᓗᓕᓐᓂᒃ. ᒪᖃᐃᕐᕕᕕᓂᖓ ᑕᐃᒪᙵᓂᑦ ᖁᐊᖅᑕᒥᒃ ᑕᐃᔭᐅᓚᕿᔪᖅ. ᖁᐊᖅᑕᒥᐅᑦ ᐃᓄᑐᖃᖏᑦ ᑲᑎᓕᕐᒥᔪᐃᑦ ᐅᓂᒃᑳᓱᑎᒃ ᐊᐅᓚᔨᔭᕐᒥᓂᒃ ᓄᐃᒃᑲᐃᓱᑎᒃ ᖃᓄᑎᕆᑦ ᐃᓅᓯᖏᑦ ᐊᓯᔾᔨᑕᐅᓐᓂᒪᖔᑕ. ᖁᐊᖅᑕᖅ ᐃᓄᑭᑦᑑᕋᒥ ᐅᖓᓯᑦᑑᓂᑯᖓᓄᓪᓗ ᐊᖅᑯᑎᒃᑯᑦ ᐅᐸᑦᑕᐅᖃᔭᙱᑦᑐᖅ ᐅᖓᕙᒦᑦᑐᖅ ᐅᑭᐅᖅᑕᑐᒥ. ᐊᐅᓯᑦᑕᓕᐹᓘᒃᑯᐊᓐᓇᕆᕙ ᐅᓂᒃᑳᓴᕈᒪᓕᕐᓇᕋᓕ. ᐊᐅᓚᔨᔪᐃᓐᓈᓗᙱᓚᒍ ᑕᒫᓃᑉᐸᓗᒃᑐᒍ. ᑖᓐᓇ ᓄᓇᓕᕆᔭᐅᓕᖅᑐᖅ ᖁᐊᖅᑕᖅ ᑲᒻᐸᓂᒃᑯᑦ ᓄᓇᑎᖅᐱᕕᓂᖓ 1927-ᒥ ᑭᖑᓂᐊᐱᖓᓂ ᓯᓚᓐᓂᐊᕕᑦᑖᓕᕐᓂᒥᔪᐃᑦ. ᑕᐃᒃᑯᓇ ᐃᓅᓯᖅ ᖃᓄᐃᑦᑑᓚᖓᕋᓗᐊᖅᐸᑦ ᖁᐊᖅᑕᒥᐅᑦ ᐃᓚᐅᓯᓐᓂᒥᔪᖅ ᓯᓚᕐᔪᐊᑉ ᐱᐅᓯᖏᓐᓄᑦ. 1928-ᒥ ᑕᒫᓃᒋᐊᙵᖃᑦᑕᓕᖅᑐᕕᓂᐅᒻᒪᑕ ᐃᓅᓕᓚᐅᖅᑐᓂᐊᔅᓯ. ᑕᒪᓐᓇᑕᕋ 1928-ᒥ ᖃᖅᑲᑕᕕᓂᖅ. ᓈᓚᑉᐱᐅᕙᑦᑐᒥᓂᖅ ᐅᖄᓚᐅᑎᖃᓪᓗᐊᑐᔮᕋᑎᓪᓗᓂ ᑕᐃᒃᑯᓂᖓ ᓱᓇᐅᓂᕋᖅᑕᐅᕙᓚᐅᖅᑐᓂᑭᐊᖅ. ᑖᑎᑖᕈᑎᓚᔭᐅᖃᑦᑕᓯᒪᑐᐃᓐᓇᑐᖅ ᑕᐃᒃᑯᐊ ᐃᒪᐃᓕᐅᖅᓱᑎᒃ ᑐᓴᕈᑎᐅᖃᑦᑕᓯᒪᔪᑦ ᑕᐃᑦᓱᒪᓂ ᑕᐃᒪᐃᓕᐅᖅᑐᐹᓘᕙᓚᐅᖅᑐᑦ ᑕᑯᓐᓇᕆᐊᖃᑦᑕᓯᒪᒻᒥᒐᒪ ᑕᒃᑲᓂ ᑕᐃᒪᐃᓕᐅᖅᑐᖃᖅᑎᓪᓗᒍ ᓈᓚᑦᑎᓂᒃ. ᑐᑭᓯᒪᖃᑦᑕᓕᕋᑐᖅᓱᒍ ᑕᐃᓐᓇ ᑖᓴᑕ. ᑐᑭᓯᒪᖃᑦᑕᓚᐅᖅᓯᒪᙱᒥᔪᐊᓘᒐᒪᓕ ᑐᓵᓕᓂᐅᙱᒧᓪᓗ. ᑕᒪᓐᓇ ᓇᔪᖅᑕᐅᓕᕐᒪᑦ 4000-ᑲᓵᓂ ᐅᑭᐅᓂ ᖃᐅᔨᒪᑦᓯᐊᑐᖅ ᓄᓇᐃᒐᒥᐅᒃ ᐅᐱᓐᓇᕋᓂ. ᑕᒫᓂ ᑐᕙᕐᒥ ᕿᓚᓗᒐᕐᓂᐊᑐᓃᖃᑦᑕᓯᒪᒐᒪ ᓱᕈᓯᐅᑦᓱᖓ. ᓱᐊᖓᔭᐹᓘᕙᓚᐅᖅᑐᒍ. ᕿᓚᓗᒐᐃᑦ ᑕᑯᔭᐅᒻᒪᑕ ᐱᓱᕋᔭᖁᔭᐅᙱᐅᔅᑕ ᑐᕙᕐᒥᑦ, ᕿᕿᕿᔭᖁᔭᐅᙱᐅᔅᑕ. ᐅᓇ ᑐᕙᖅ ᐊᖏᔪᐊᓘᒻᒪᑦ, ᑐᕙᑯᑕᕌᓘᒻᒪᑦ, ᑐᕚᓗᒻᒥ ᐊᑎᖃᕐᒪᑦ. ᑕᑉᐹᓂ ᐃᓱᐊᓂ ᐃᒃᑭᐊᔮᖑᓂᕋᖅᑕᐅᔪᒥ ᐃᓅᓕᖅᑐᕕᓂᐅᑦᓱᖓ ᐊᓈᓇᑦᓯᐊᕋᓐᓗ ᐊᓈᓇᒐᓐᓗ ᑭᓯᐊᓂ ᑲᒪᒋᔭᐅᓯᒪᑦᓱᖓ. ᐊᑖᑕᒐᓕ ᑖᕗᖓ ᑲᖏᖅᓱᔪᐊᒧᑦ ᐃᓅᒍᓐᓇᐃᑐᖃᕐᒪᑦ ᖃᓪᓗᓈᒥᒃ, ᐊᐃᔅᑐᐃᓐᓇᓚᐅᕐᓇᒪ ᐃᓅᓕᕆᐊᕕᒐᓗᐊᖅᑎᓗᖓ. ᑕᐃᒪ ᐊᑖᑕᖃᓚᐅᖅᓯᒪᑦᓴᙱᓪᓚᖓ. ᐅᑎᑦᓵᓂᙱᑦᑐᖅ. ᑕᐃᓐᓇ ᐊᓈᓇᕕᓂᕋ ᒪᓕᒍᒪᓐᓂᙱᑦᑐᐊᓘᒻᒪᑦ ᐱᐊᕋᖅᑖᓂᐊᖑᓱᓂ ᐅᕙᓐᓂᒃ ᐅᒥᐊᒥ ᒪᓕᒍᒪᙱᓚᐅᕐᓂᒪᑦ ᐅᒃᑯᐊᕆᕙᓚᐅᖅᑕᕋ, ᐅᓪᓗᒥ ᐅᒃᑯᐊᕆᒍᓐᓇᐃᑕᕋ. ᐊᑖᑕᓕᓂᒃ ᑐᓱᕙᓚᐅᕋᒪ. ᑕᐃᓐᓇ ᐊᖓᕕᓂᕋ ᐃᓪᓗᓕᐅᖅᑎᓗᒍ ᐊᐅᓚᔨᒻᒥᔭᕋ. ᑕᐃᑦᓱᒧᖓ ᑲᒪᒋᔭᐅᓚᐅᖅᓯᒪᒐᓗᐊᖅᓱᑕ. ᑕᐃᓐᓇ ᐊᖓᕕᓂᕋ ᑕᑉᐱᑯᖓ ᖃᓪᓗᓂᐊᕋᒥ ᐊᐅᓚᔨᔭᕋ ᓂᕿᐊᓕᓂᒃ ᐅᓯᑎᓪᓗᒍ ᐅᕙᑦᑎᓄᑦ ᒥᓇᖅᓱᓂ. ᖃᐅᔨᒪᑦᓴᓂᐅᔭᙱᒧᑦ. ᐊᓈ, ᐊᕐᓇᖅ ᐱᐊᕋᖅᑖᕋᓱᐊᑦᓴᓕᖅᑯᖅ, ᐊᐃ. ᐱᐊᕋᕐᒥᒎᖅ ᓴᓐᓂᖅᑕ. ᐅᓇᖓ ᐅᔭᕋᐅᑉ ᐊᑖᓂ. ᐊᓱᐃᓛᒃ ᓴᒃᑲᑎᒧᑦ ᐅᑕᖅᑭᓕᖅᑐᒍᑦ ᓄᐃᓕᕐᒪᖔᑦ ᐊᓃᖁᔭᒧᑦ ᑕᑯᓐᓇᖁᔭᐅᙱᒧᑦ. ᐱᐊᕋᑦᓴᓕᓐᓂᓘᓐᓃᑦ ᖃᐅᔨᒪᖃᑦᑕᓯᒪᙱᓐᓇᑦᑕ. ᐊᕐᓇᓂᒃ ᐊᓈᓇᒃᑯᕗᓐᓂᒃ ᐊᖏᓕᐅᒥᑦᓴᑐᕕᓂᐅᔪᑦᓴᐅᔫᒐᓗᐊᖅ ᐃᓄᑦᑕᖓ ᐱᒋᖃᑦᑕᓯᒪᙱᓐᓇᑦᑎᒍᓘᓐᓃᑦ ᑭᓯᐊᓂ ᐅᑭᐅᖑᑎᓪᓗᒍ ᑕᑉᐸᓇ ᑭᓪᓚᓕᐅᖅᑕᐅᒪᑦᓱᓂ ᐃᓪᓗᕕᒐᐅᑉ ᐃᓗᐊᓂ ᐱᑰᓇ ᑎᑭᑦᑐᕕᓂ ᐱᐊᕋᖅ ᐅᕝᕙᓘᓐᓃᑦ ᑐᐱᐅᑉ ᐊᑖᒍ. ᑕᐃᑦᓱᒪᓂ ᐃᓪᓗᕕᒐᕐᒥᐅᖑᑦᓱᑕ ᓱᓕ ᕿᑭᖑᒋᐊᖅᑐᐸᓚᐅᕋᑦᑕ ᑕᒪᐅᖓ. ᑲᓐᓇ ᐃᓪᓗ ᐅᖓᓪᓕᐹ ᐃᓄᐃᑦ ᐱᓇᓱᑦᑎᒃ ᐃᓪᓗᒋᖃᑦᑕᓯᒪᔭᖓᑦ. ᐊᒻᒪᓗ ᑕᑲᓐᓇ ᓴᓂᐊᓂ ᓱᓇᒐᓚᖃᐅᑎᐅᑦᓱᓂ ᖁᕕᐊᓱᒃᐱᐅᓕᕐᒪᑦ ᑖᓂᓯᖅᐱᐅᖃᑦᑕᓯᒪᔪᖅ. ᐊᐅᓚᔨᒋᐊᙵᑐᖅᑑᔮᖅᑯᖓ ᕿᑎᙳᒋᐊᖅᑐᓱᑕ ᑕᒪᐅᖓ. ᐹᓂ ᓯᑐᖅᑲᒥ ᓕᒥᖁᑦᑐ. ᓯᑐᓯᒐᓐᓄᑦ ᐹᓂ ᐊᐃᑉᐸᑑᑦᓱᖓ, ᐹᒻᒪᖓᑦᓱᖓ ᑭᖑᓂᖓ ᓇᖏᐊᖅᑐᐸᐅᔮᓗᑦᓱᖓ ᑖᖅᑑᓕᖅᑎᓗᒍ, ᑕᑉᐱᑲᓂ ᓯᑐᒐᓐᓄᑦ. ᑕᒪᐅᖓ, ᑕᐅᓄᖓ ᑎᑭᒐᓐᓄᑦ, ᐃᓪᓗᓕᐊᓕᕋᓐᓄᑦ ᑲᓄᖓ. ᑖᓂᓯᖅᑐᐊᓗᓐᓂ ᐃᑎᕆᐊᒥ ᐊᐅᓚᔨᔪᖓ. ᑕᒫᙶᓚᐅᖅᓱᓂ ᐅᑎᖅᑐᖃᓕᕐᒥᒐᒥ ᖁᐊᖅᑕᒧᑦ. ᐃᓪᓗᕕᒐᕐᒨᕆᐊᒥ ᐃᑉᐱᓇᖅᐸᓚᐅᕐᒥᔪᖅ ᑲᓇᓂ ᐃᓪᓗᒥ ᓯᓂᑦᑕᖃᑕᐅᓚᐅᖅᓱᓂ. ᐃᑉᐱᓇᖅᐸᓚᐅᕐᒥᔪᖅ ᐅᖅᑰᔫᙱᑦᑐᒧᑦ ᐃᑎᕆᐊᒥ. ᐊᕆᐅᓐᓇᓯᔪᖅᑑᔮᖅᐸᓱᓂᓗ. ᑕᒫᓃᓚᐅᖅᓱᓂ ᐅᑎᖅᑐᖃᕋᒥ. ᐊᓂᒍᕇᕐᒪᑦ. ᑕᐃᒪᓕ ᕿᑎᙳᒥ ᐱᐊᕋᐅᑦᓴᕋᒪ ᑕᐃᑦᓱᒪᓂ. ᑎᒎᕕᒃᑲᓄᖅ ᖁᕕᐊᒧᓪᓗ, ᒪᖁᒧᓪᓗ, ᐊᑯᓪᓕᐹᕆᔭᐅᑦᓱᖓ ᑕᑲᓇᙵᑦ. ᐃᓪᓗᐊᓗᒻᒥ ᑕᒪᐅᓇ ᑕᓯᐅᖅᑕᐅᓴᖅᓱᖓ. ᑕᒃᑯᖓᑦᓴᓕᕐᒪᑕ ᐃᓄᐊᓗᐃᑦ ᑕᒪᐅᓇ ᐱᓱᑦᑐᑦ. ᓱᓕᐊᕐᒪᖔᑕ ᖃᐅᔨᒪᙱᑕᒃᑲ. ᓱᓇᐅᕝᕙ ᐃᙱᕆᐊᖅᑐᑐᐊᓗᐃᑦ. ᕿᑎᙳᓯᐅᑎᓂᒃ ᐃᙱᕈᓯᕐᓂᒃ ᓵᔪᐊᕐᒥᐅᓄᑦ ᑐᓵᔭᐅᑎᑕᐅᒋᐊᖅᑐᑐᑦ ᓱᓇᐅᕝᕙ. ᐃᙱᑐᐊᓘᓕᖅᑐᑦ ᑕᒃᑲᓂ, ᐃᓱᒪᓂ ᑐᓴᕐᓂᑑᑦᓱᑎᒃ ᓂᓐᓂᐅᑐᐊᓗᐃᑦ. ᐃᓄᑦᑎᑐᑦ. ᐃᓄᑦᑎᑐᑦ, ᐃᓄᑦᑎᑐᑦ ᑭᓯᐊᓂ. ᐊᓱᐃᓛᒃ ᑖᕙᙵᑦ ᑭᐅᔭᐅᓂᕐᒥᓂᒃ ᑐᓴᓕᕐᒥᔪᑦ. ᑕᐃᒪ ᑕᑯᓐᓇᓴᖅᑕᕐᓂᕋᒥ ᐊᓕᕐᓂᐅᑦᓴᓚᒋᑦ. ᐃᓐᓂᐅᕙᓚᐅᓕᒃᑲᓐᓂᖅᑐᐃᓐᓇᐃᑦ ᐃᓄᑦᑎᑐᐊᓗᐃᑦ. ᓱᓕᐊᕐᒪᖔᑕ ᖃᐅᔨᒪᙱᑕᒃᑲ. ᓱᓇᐅᕝᕙ ᐃᙱᕆᐊᖅᑐᑐᐊᓗᐃᑦ. ᑕᐅᓄᖓ ᑕᑲᓄᖓᑦᓴᐃᓐᓇᖅ ᐅᑎᓚᖓᒻᒥᓱᑎᒃ. ᑕᐃᒪᓕ ᓂᔾᔭᐅᑎᑦ ᓂᓪᓕᑐᐊᕐᒪᑦ ᖃᖓᑦᓯᓂᐊᕋᐱᐅᒃ ᐊᑖᑕᖅᑲᒧᖓ ᓇᓪᓚᓇᖅᑯᖅ. ᑕᐃᒪᙵᑦ ᑕᐸᓐᓂᐊᕈᓐᓇᐃᓴᓂ ᓯᕗᓂᕈᓗ ᐊᑖᓗ. ᓯᕗᓂᖓᒍᒋᐊᓪᓚᒃ ᑕᐃᒃᑯᐊ ᐃᓄᖁᑎᐅᕙᓚᐅᕐᒪᑕ ᔩᒥᖁᙱᐊᒃᑯᑦ, ᑕᐃᒃᑯᐊ ᐊᕐᓇᕇᑦ ᔩᒥᖁᙱᐊᒃᑯᑦ ᐸᕐᓇᓯᒪᔪᐊᓘᕙᓚᐅᖅᑐᑦ ᓂᕆᔭᑦᓴᖏᓐᓂᒃ ᐃᓄᐃᑦ. ᕿᓚᓗᒐᕕᓃᑦ, ᕿᓚᓗᒐᐅᑉ ᓂᕿᖓ ᒪᑦᑕᐃᓗ, ᐸᓂᖅᑎᑕᐃᓪᓗ, ᐊᑐᐃᓐᓇᕈᖅᑎᓯᐊᖅᓱᒋᑦ, ᑕᐃᒪ ᐃᓄᐃᑦ ᓂᕆᐊᓕᖅᓴᓂᐊᓕᕐᒪᑕ, ᑕᒃᑲᓂ ᑖᓐᓯᕐᕕᐅᓚᖓᔪᒥ. ᑕᒪᒃᑯᐊ ᐴᒍᑖᐲᑦ, ᑐᖑᔪᖅᑖᒥ ᓄᓇᐅᔭᒥ ᐃᓗᓕᓕᐊᐲᑦ ᐆᒪᔪᓂᒃ. ᐱᐊᕋᐅᒻᒥᒐᒪ ᓇᐃᑦᑐᑕᐅᑦᑕᓕᖅᑯᖓ, ᑖᓐᓇ ᓂᒪᑦᑐᖅ. ᐴᒍᑖᐲᑦ ᐃᓗᐊᓂᑦᑐᑦ ᓄᓇᐅᔭᒥ ᑕᐅᑦᑐᓕᒃ. ᐆᒪᔪᖅ. ᐱᔭᐅᖁᔭᐅᒧᑦ ᖃᐃᑕᐅᒐᓱᑦᑐᒥᓂᖅ ᐃᖅᓯᒋᓕᒍᓗᑐᐃᓐᓇᕋᒃᑯ ᐱᔭᐅᔭᒃᑭᑕᕋ. ᐆᓕᑯᓚ. ᑕᑯᓚᐅᙱᓕᓕᐊᓕᕐᓂᕗᑦ. ᓂᕆᔪᐊᓘᓚᐅᑲᑦᓱᑎᒃ. ᑖᓐᓯᖅᑐᐊᓘᓯᕙᓚᐅᖅᑐᑦ ᐅᓐᓄᒪᑦ. ᐊᓐᓄᕌᖅᓯᒪᑦᓯᐊᑐᖅ ᐸᐅᔮᓘᕙᓚᐅᖅᑐᑦ ᓱᓇᕋᙱᒃᑲᓗᐊᕐᒪᑦ. ᑖᓐᓯᖅᑐᑦ ᐊᕐᓇᖏᑦ ᐊᖑᑎᐅᔭᕐᓂᐅᔭᒐᓛᒐᑎᒃ. ᓂᐅᔪᐊᕐᓇᑐᖅᓱᑎᒃ. ᖁᒥᐅᕙᓚᐅᕋᒥ ᐅᒥᐊᖅᑐᐊᖃᓚᖓᓕᕐᒪᓗ ᐊᓐᓄᕌᕆᓛᖅᑕᒥ. ᑰᑦᑐᑲᓪᓚᒥᒃ ᓂᔾᔭᐅᓯᔪᑐᔪᕙᔪᓕᕋᖅᑲᐅᖅᑐᖅ. ᔮᓂᐊᓗᐊ ᑕᒃᑲᓂ ᓂᔾᔭᐅᓯᔭᖅᑐᓂ, ᓂᕕᓕᐊᖅᑐᓂ. ᓂᕕᖅᑐᖅ, ᓂᔾᔭᐅᓯᕙᒃᑐᖅ. ᓂᐸᐃᑲᓪᓚᒃᑲ. ᐅᐱᓐᓇᕋᓂ ᔪᒃᑲᕋᒥ. ᑕᐃᒪ ᐊᓂᖅᑲᓕᕋᑦᑕ ᐅᓐᓄᐊᒃᑯᑦ ᐊᓂᖅᑲᓗᑕ ᑭᓯᐊᓂᐅᒻᒪᑦ ᐃᓚᖓᓂ ᓯᓐᑕᖅᑐᓪᓗ ᐊᓂᖅᑲᖅᑐᓘᐸᓚᐅᕐᒥᒪᑕ. ᑕᒫᓂ ᖁᐊᖅᑕᒧᑦ ᐃᖏᕐᕋᐅᒐᓕᕋᑦᑕ ᕿᒧᑦᓯᒃᑯᑦ. ᑖᓂᓯᖅᐸᓗᐊᓗᐃᑦ ᓂᔾᔭᐅᑎᐊᐱᓪᓗ ᑐᓴᕐᓂᑐᑦ. ᑖᓂᓯᖅᑐᐊᓗᐃᑦ ᓯᕆᔪᐊᓘᕙᓪᓚᐃᖃᑦᑕᑐᑦ ᖁᕕᐊᓱᐊᔪᐊᓗᐃᑦ. ᑕᐃᒪᐃᑉᐸᓚᐅᖅᑐᑦ. ᑕᐃᒪ ᐊᓂᖅᑲᓯᒪᓕᕋᑦᑕ ᓱᐴᔪᑦ ᐃᑯᐊᓚᓕᕐᒪᑦ ᐱᒋᐊᓪᓚᑐᐃᓐᓇᓕᕇᕐᒥᔪᑦ. ᑕᐃᒪᐃᑦᑑᕙᓚᐅᖅᑐᑦ ᑐᓵᔮᓗᒋᔮᖅᓱᒋᑦ. ᑕᕝᕙᖓ ᖁᐊᖅᑕᒥ ᑐᓴᖅᓴᐅᓱᓂ ᑕᐃᓐᓇ ᓂᔾᔭᐅᑎᖅᐸᓗᒃ. ᐊᐅᒃᑲ, ᖏᑦᑐᖅ. ᐃᒫᒃ ᑐᓵᔪᔮᖅᓱᒍ. ᑐᓵᓕᓂᐅᙱᒧᑦ ᑐᓵᔪᔮᖅᑐᐃᓐᓱᑕ. ᖃᒧᑦ ᐃᖏᕐᕋᕙᓗᖓᓄᑦ. ᐱᔪᐊᓗᒻᒪᑦ ᑕᓕᐊᓇᖅᐸᓚᐅᖅᑐᖅ. ᐊᓈᓇᑦᓯᐊᕋ ᑭᓯᐊᓂ ᑐᖁᔪᐊᓘᒻᒪᑦ ᐊᓕᐊᓇᙱᑦᑐᐊᓗᒻᒥᒃ ᖃᐅᔨᒋᐊᙱᓚᐅᖅᓯᒪᕗᖓ. ᓯᓂᑭᐊᖅ ᓴᕙᓂᐅᖅᑰᑐᖅ ᐅᑭᐅᖃᖅᑎᓪᓗᖓ ᐃᓅᒍᓐᓇᐃᑐᕕᓂᖅ. ᔪᕕᓂᐊᐱᒃ. ᑖᕙᙵᓂᒐᓛᓗᒃ ᐊᐅᓚᔨᒐᒪ ᐊᐅᓚᔨᑦᓯᐊᑕᕋ. ᐊᓈᓇᑦᓯᐊᕋ ᑎᓂᓐᓂᓱᐃᓪᑐᐊᕐᒪᑦ ᒪᓕᑉᐸᓚᐅᖅᑯᖓ. ᑕᑯᓐᓇᐅᒐᖅᐸᓚᐅᕐᒥᔭᕋ ᓂᕆᑎᓪᓗᒍ ᑲᑦᓱᓱᓂ ᑕᐃᒃᑯᓂᖓ ᐳᑦᓲᑎᓂᒃ. ᑕᐃᒪᐃᓕᖓ ᑖᓐᓇ ᒥᓗᐊᓗᒍ ᓂᕆᓚᖓᒐᒥᐅᒃ. ᑕᐃᒃᑯᐊᓗ ᓈᓇᕗᑦ ᐱᓯᑎᕕᓃᑦ ᕿᐊᔪᐊᓘᓯᒪᒻᒥᒐᒪ ᑖᕙᓂ, ᑕᑉᐸᐅᖓ ᕿᔪᑦᑕᕆᐊᓯᒪ ᐊᓈᓇᕗᑦ. ᐅᖓᔪᐊᓘᑦᓱᖓ ᒪᓕᒐᒪᑦᓱᖓ ᕿᐊᒪᖅᑐᐊᓱᖓ ᒪᓕᑐᐃᓐᓇᑐᑕᐅᓚᐅᖅᑐᒻᒥᔪᖓ. ᐊᖓᔪᖅᑳᖑᒐᒪ. ᐊᖓᔪᖅᑳᖑᑐᐃᓐᓇᐃᓕᖅᑐᖅ. ᕿᒻᒥ ᐊᑐᙱᓚᐅᖅᑐᐃᓪᑐᐊᕐᒪᑕ ᕿᒧᑦᓯᓱᑕ ᓇᒧᒐᓚ ᑕᑉᐸᐅᖓ ᕿᔪᑦᑕᕆᐊᖅᐸᓚᐅᕐᒥᒐᑦᑕ. ᐊᕐᓇᐃᓐᓇᐅᑦᓱᑕᓗ, ᐊᖑᑎᑕᖃᖅᓱᑕᓗ, ᑕᐃᒪ ᐱᓕᒐᓱᐊᖃᑦᑕᓯᒪᒐᑦᑕ. ᐊᓕᐊᓇᖅᑑᕙᓚᐅᕐᒥᔪᖅ, ᐊᓕᐊᓇᖅᑐᒪᓯᐊᓇᖃᐅᔨᒪᙱᑦᑕ. ᐊᖑᑏᑦᑕᖃᐃᖅᓯᑎᓪᓗᒋᑦ, ᐆᒪᔪᖅᓯᐅᑏᑦ ᕿᔪᑦᑕᕆᐊᖅᐸᓚᐅᕐᒥᒐᑦᑕ. ᑖᓐᓇ ᑕᖅᑭᕙᓪᓚᕆᐊᓗᒃ ᑕᒫᓂ. ᐆᒪᔪᕐᓕᐊᕕᓪᓚᕆᐊᓗᒃ ᑐᙵᓴᒥ. ᑕᕙᓂ ᑭᓯᐊᓂ ᑐᐱᐊᓗᐃᑦ ᓄᐊᓯᒪᕙᓚᐅᖅᑐᑦ. ᐳᓪᓚᓇᖅᑎᓯᓚᕐᒪᑕ ᐳᐃᔩᓂ ᑐᐱᖃᕈᓂ. ᐳᓪᓚᑯᓗᖃᑐᐊᓗᐃᑦ ᐃᓱᒪᐃᓐᓇᑐᐸᑦᓱᓂᓗ ᖁᑭᖅᐸᓛᕌᓗᐃᑦ ᐅᐃᒪᓇᓯᕙᓚᐅᖅᑐᖅ. ᐊᓐᓄᕌᒐᓚᒐᓱᐊᖅᑐᓂ, ᐳᓪᓛᕈᒥᑕᒐᓚᒐᑦᓱᓂ ᖁᑭᖅᐸᓛᕌᓐᓄᑦ. ᑕᐃᒃᑯᐊᓗ ᖃᔭᑦᓵᓗᐃᑦ ᑮᓕᕆᐊᖃᕐᒥᓱᑎᒃ. ᕿᓯᐅᓯᓈᖓ ᑮᓕᐊᓗᑦᓴᓚᐅᑲᑦᓱᒍ ᑭᓯᐊᓂ ᐃᑦᑏᔭᖅᓱᒍ. ᑭᒍᑎᑦᓯᐊᕆᑦᑑᒐᑦᑕ ᑮᓕᖅᑎᑕᐅᙱᐊᓘᕙᓚᐅᕋᑦᑕ. ᐊᖑᑎᖏᑦ ᐃᑲᔪᑦᓯᐊᑐᐊᓗᐃᑎᓪᓗᒋᑦ ᐊᒥᐊᖅᑕᐅᓚᖓᔪᑦ. ᐃᒐᖃᑦᑕᓱᓂᓗ. ᑮᓕᐅᖃᑦᑕᓱᓂ. ᑕᒫᓂ ᕿᒪᑦᑕᐅᒪᓚᐅᖅᓯᒪᕕᑦ ᐊᑯᓂ? ᐊᖑᑎᙳᕕᑦ. ᐊᐃᑉᐸᕆᐊᖅᓯᒪᑎᓪᓗᒍᓘᓐᓃᑦ. ᐊᐅᒃᑲ. ᕿᒪᑦᑕᐅᒪᓚᐅᖅᓯᒪᑦᓴᙱᑦᑐᖓ ᐊᑯᓂ. ᓱᕈᔪᒐᓗᐊᕐᒪ ᐸᕐᓇᐃᑐᑦ ᑲᓄᖓ ᕿᑭᖅᑕᒧᑦ ᐊᐃᓚᖓᔪᖅ, ᐅᓐᓄᐊᓯᐅᓚᖓᔪᖅ. ᓱᕈᔪᑦᓯᐅᑎᖃᑦᓴᙱᑦᑐᖅ, ᑲᒥᐊᓗᖃᑦᓴᙱᑦᑐᖅ, ᑲᒥᑐᐃᓐᓈᑐᖅ. ᐱᐅᓯᕆᑲᒥᐅᒃ. ᐅᓯᔪᐊᓗᐃᑦ ᑕᑭᓐᓂᐊᓕᕐᒪᑕ. ᐊᐃᕖᑦ ᐆᒪᒍᓐᓇᓲᑦ 40-ᓂᒃ ᐊᕐᕌᒍᓂ ᐅᖁᒪᐃᓐᓂᖃᕈᓐᓇᓱᑎᓪᓗ 15,000 kilograms-ᓂᒃ. ᑕᐃᒫᑐᐃᓐᓇᖅ ᐱᕆᕋᑦᓴᐅᙱᑦᑐᖅ. ᖁᐃᑦᓱᓯᑎᐊᓗᐃᑦ ᓲᖑᔫᓂᑯᒧᓪᓗ ᓯᑦᓴᕆᑦᑑᕋᓗᐊᖅᐸᑦ ᑕᐅᕙ ᑭᓚᐃᒍᓐᓇᓱᑎᒃ. ᐅᓂᒃᑳᖃᑦᑕᓯᒪᒻᒥᔪᑦ ᐊᐃᑉᐸᕋᓱᑦᓱᑎᒃ ᓄᓱᑦᑕᐅᓯᒪᔪᕕᓂᕐᓂᒃ ᓯᑰᑉ ᐊᑖᓄᑦ. ᐅᓪᓗᒥᐅᓕᖅᑐᓕ ᓄᓇᐅᑉ ᐅᖅᑰᓯᕙᓪᓕᐊᓂᑯᖓᓄᑦ ᐊᐃᕖᑦ ᐊᑦᑕᓇᖅᑐᒦᓕᖅᑐᕙᐃᕈᑉᐸᓕᐊᓕᕐᒪᑦ. 1931-ᒥᓂ ᑲᓇᑕᒥ ᐃᓄᐃᑦ ᐊᐃᑉᐸᕋᓱᒍᓐᓇᑐᑑᑎᑕᐅᔪᖅ. ᑕᐃᒪ ᐅᒃᓱᑐᕕᓂᐅᔪᖃᕐᒪᑦ, ᕿᓚᓗᒐᖅᑐᕕᓂᐅᔪᖃᕐᒪᓗ, ᑐᐲᑦ ᐃᒻᒥᑯᐊᖅᑎᒐᓛᒻᒪᑕ ᑖᕙᓂ, ᐊᕐᓇᐃᑦ ᖃᐃᒐᓕᐊᓪᓴᓱᑎᒃ, ᐊᓐᓂᑐᖅᑕᕕᓂᕐᒥᒃ, ᐊᒥᖅᑰᖅᐸᑦ ᕿᓚᓗᒐᐅᑉ, ᐊᒥᖅᑯᕈᓈᓛᓴᓕᖅᑯᖅ ᐊᕐᓇᖅ, ᓂᕆᒻᒫᖁᔨᓕᕋᒥ ᑐᐱᐅᑉ ᐃᓗᐊᓂ. ᐊᑉᐸᑑᓕᐊᕐᓇᒥᓂᕐᒥᒃ ᓂᓪᓕᕆᐊᖓᓕᓚᖓ ᐱᐊᕋᐱᐅᓐᓂᕋᒪ. ᐊᑉᐸᑑᓕᐊᖅᑐᐊᓘᑦᓱᑕ ᐊᐅᓚᔨᔪᖓ ᐱᐊᕋᐅᑦᓱᖓ ᑕᑲᓇᓂ ᐊᐃᑉᐸᑐᐊᓘᒻᒪᑕ, ᐃᓘᓐᓇ ᐊᐃᑉᐸᒪᑕ, ᐊᐃᑉᐸᓯᒪᓕᕐᒪᑕ, ᓱᐃᓛ ᑲᖏᕙᓯᑦᓱᑕ, ᐊᖏᕐᕋᓯᑦᓱᑕ, ᐊᐃᕕᕕᕐᓂᒃ ᐅᓯᔪᐊᓘᑦᓱᑕ, ᐅᒥᐊᕗᑦ ᐊᐅᓚᔪᖏᑦ ᓯᖁᒥᑦᑐᐊᓗᐃᑦ, ᐃᖏᕐᕋᓚᕕᕈᑦ ᐊᐅᓚᐃᔭᒃᑲ. ᐲ ᑖᕙ ᐅᒥᐊᖃᑎᕗᑦ. ᐊᒥᓱᐃᖑᑦᓱᑕ ᐅᒥᐊᖃᑎᕗᑦ. ᖃᐅᔨᒪᓕᖅᑐᐃᑦ ᖃᐅᔨᑎᑕᐅᒐᒥ. ᐊᐅᓚᔪᐃᓪᓕᑐᐊᓘᒐᑦᑕ ᐊᓱᐃᓛᒃ ᐅᒥᐊᖅ ᖃᓇᓪᓕᐊᓄᑭᐊᖅ ᑲᓕᑕᐅᓯᔪᕕᓂᐅᔪᒍᑦ. ᐊᐃᕕᕕᓂᕐᒥᒃ ᐅᓯᒻᒥᔪᒧᑦ, ᐊᐃᕕᕕᓂᕐᓗ ᐅᓯᔪᑦ. ᑕᐃᒃᑯᐊ ᓂᕆᑦᑎᐊᕌᓗᐃᑦ ᐊᐃᕖᑦ ᑕᐃᒪ ᓯᓚᒥ ᐃᒍᓇᖅᑐᑐᖃᕋᒥ ᐃᔨᑐᑦᓯᐊᓱᓂᓗ ᐅᖅᑰᓯᐅᕐᓇᑐᐊᓗᐃᑦ ᕿᐅᔭᓇᙱᑦᑐᐃᑦ ᐊᑯᓂ. ᐃᑦᑎᓕᖅᑐᐊᓘᑎᓪᓗᒍ ᐅᐱᓐᓇᕋᑎᒃ ᐃᓅᑉ ᑭᙴᒪᔭᖏᑦ. ᐃᒍᓇᖅᑐᒍᒪᓗᖁᒥᑎᑕᐅᒐᒪ. ᑎᑭᒐᒥ, ᑎᑭᑐᐃᓐᓇᐸᓚᐅᙱᑦᑐᐊᓗᐃᑦ ᐆᒪᔪᖅᑐᒥᓂᐅᑦᓱᑎᒃ, ᑯᑭᐊᑦᓱᑎᓪᓗ, ᓴᐃᒻᒪᓯᔭᖅᓱᑎᓪᓗ. ᐃᓄᒃ ᐊᕼᐅᑎ ᐃᓄᑐᐃᓐᓇᐅᑐᐊᕋᒥ ᒪᖃᐃᓪᓗᓂ ᑭᓯᐊᓂ, ᓂᕿᑦᓴᓲᕐᓗᓂ ᑭᓯᐊᓂ, ᐱᒍᓐᓇᑕᒥᒍᑦ ᐱᓪᓚᕆᐅᓱᕆᔪᒻᒪᕆᐊᓘᒐᑦᑕ, ᒪᓐᓇ ᐱᕕᒃᑐᐊᕈᑎᒋᑦᓱᒍ ᓂᕿᑦᓴᓲᕈᓐᓇᓂᕗᑦ ᐊᖅᓴᖓᐅᑎᒋᒐᓛᙱᓐᓂᑦᑎᒍ. ᐆᒪᔪᐃᑦ ᖃᐅᔨᓴᖅᑕᐅᓂᖏᓐᓂᒃ ᓱᖅᑯᐃᔭᐃᔨᓄᑦ, ᒪᖃᐃᑦᑏᑦ ᓱᖅᑲᕆᐊᖁᔨᔪᑦ ᖃᐅᔨᓴᖅᑕᐅᓂᖏᓐᓂᒃ. ᐃᓱᒫᓗᓐᓇᐸᒻᒪᑦ ᓯᓂᑦᑎᓯᒍᑎᖏᑦᑕ ᐊᐅᖓᓄᑦ ᐃᓚᒋᓕᐅᑎᕙᑦᑐᓂᒃ. ᓂᕿᑦᓴᓂᒃ ᑲᒪᔩᑦ Agriculture Canada-ᒃᑯᑦ ᐃᓂᖅᑎᕆᓯᒪᓕᖅᑐᖅ ᒪᖃᐃᑦᑎᓂᒃ ᖃᐅᔨᓴᖅᑕᕕᓂᕐᓂᒃ ᐊᕐᕌᒍᑦ ᓈᖏᓂᖓᓂᒃ ᓂᕆᖁᔨᒐᑎᒃ. ᓇᓗᓇᕈᓐᓇᐃᑐᑦ ᐅᑭᐅᖅᑕᑑᑉ ᐆᒪᔪᖏᓐᓂᒃ ᓄᖑᐃᓐᓇᖁᔨᙱᒧᑦ ᐃᓄᐃᑦ ᖃᐅᔨᒪᔭᑐᖃᖏᑦ ᖃᓪᓗᓈᓪᓗ ᓱᖅᑯᐃᔭᐃᒐᓱᓐᓂᖏᑦ ᐃᑲᔪᖅᑎᒌᒋᐊᖃᓕᖅᑐᑦ. ᑕᒪᓐᓇ ᐱᐅᓯᕆᒐᒃᑯ ᓄᖅᑲᖃᓕᖅᑕᙱᑦᑐᖅ. ᑕᐃᒪ ᐊᖑᑎᓪᓚᕆᐅᒍᑎᒋᑦᓱᒍᓗ ᓂᕿᑦᓴᓯᐅᕐᓂᖅ ᑕᐃᒪᙵᑦ ᐱᒐᒪ ᓄᖅᑲᓕᖓᑦᑕᙱᑦᑕᕋ. ᑕᑉᐱᑲᖓ ᓅᓕᓚᐅᖅᓯᒪᒐᑦᑕ. ᑳᓐᓇᑐᐊᓗᖃᐃᓚᐅᖅᓯᒪᒻᒪᑦ ᐱᕐᓕᑲᓴᓚᐅᖅᓯᒪᔪᖓ. ᐊᕐᓇᖅ ᐃᑎᓚᐅᖅᓯᒪᔪᖅ ᑕᐃᑲᓂ ᓄᓇᖅᑲᑎᕗᑦ. ᑕᐃᒪ ᒪᑭᖅᑲᐃᑦᓴᒍᓐᓇᐃᕋᒪ ᐅᓯᖓᑐᐃᓐᓇᖅᑎᓪᓗᖓ ᐃᑎᕋᒥ ᐅᕙᓐᓂᒃ ᑕᑯᒋᐊᓚᐅᖅᓯᒪᔪᖅ. ᓲᓯᐅᓇᓱᖅᑲᔭᐃᓕᕋᑕᙱᑦᑑᒐᓗᐊᖅ ᓚᑦᓱᓂ. ᑕᐃᒪ ᑕᐃᒪᐃᓕᒐᒥ ᐅᐃᒻᒪᓕᖅᓱᓂ ᐊᓂᓯᓚᐅᖅᓯᒪᔪᖅ. ᑐᓵᒐᐅᒐᑐᐃᓚᐅᖅᓯᒪᔭᕋ ᓂᓪᓕᖃᔭᙱᓐᓇᒪ. ᓱᓇᐅᕝᕙ ᕿᒻᒥᒥ ᐃᓅᓱᕋᕐᒥᒃ ᑐᖁᑕᐅᑦᓯᒋᐊᖅᑐᓯᔪᖅ.